ᱡᱚᱦᱟᱨ ᱜᱮ YouTube ᱢᱮᱱᱛᱮ ᱥᱟᱱᱟᱢ ᱦᱚᱲ ᱠᱚ ᱚᱸᱰᱚᱢ ᱰᱚ vlog video ᱨᱮ ᱮᱞᱟ ᱫᱟᱨᱟᱢ᱾ ᱛᱚ ᱡᱩᱨᱤ ᱠᱚ 3-4 ᱫᱤᱱ ᱦᱚᱵᱟᱭᱮᱱ ᱜᱮᱭᱟ video ᱠᱟᱞᱮ ᱵᱟᱭ ᱫᱟᱹᱭ ᱛᱮ ᱪᱮᱫᱟᱜ ᱪᱤ ᱮᱠᱟ ᱡᱩᱨᱤ ᱦᱟᱹᱥᱩᱭᱮᱱᱟᱹᱧ, ᱛᱚ 2-3 ᱫᱤᱱ ᱦᱚᱵᱟᱭᱮᱱᱟ video ᱠᱟ ᱵᱟᱭ ᱫᱟᱹᱭ ᱛᱮ᱾ ᱮᱱᱠᱟ ᱠᱟᱡᱮ ᱛᱚ ᱪᱮᱱᱟᱜ ᱵᱚ ᱪᱤᱠᱟᱹᱭᱟ, ᱦᱟᱹᱥᱩ ᱫᱩᱠᱩ ᱡᱤᱵᱚᱱ ᱨᱮᱱ ᱥᱟᱛᱷᱤ ᱮᱸᱰᱚ ᱢᱮᱱᱛᱮ ᱠᱟᱡᱮ᱾ ᱥᱩᱠᱷ ᱫᱩᱠᱷ ᱡᱤᱵᱚᱱ ᱨᱮᱱ ᱥᱟᱛᱷᱤ ᱠᱚ ᱢᱮᱱᱮᱭᱟ ᱫᱤᱠᱩ ᱠᱟᱡᱮ ᱛᱮ ᱮᱱᱠᱟ᱾ ᱟᱫᱚ ᱟᱞᱮ ᱟᱧᱟᱜ ᱢᱟᱱᱮ ᱪᱤᱠᱟᱹᱱ acid problem ᱢᱮᱱᱟᱜᱼᱟ, acid ᱢᱟᱱᱮ ᱮᱱᱠᱟ 3-4 ᱢᱟᱥ ᱨᱮ ᱮᱱᱠᱟ ᱡᱩᱨᱤᱧ acidᱚᱜᱼᱟ ᱫᱚ, ᱮᱱᱠᱟ ᱵᱩᱜᱤ ᱠᱟᱲᱮ ᱞᱟᱡ ᱦᱟᱹᱥᱩᱧᱮ, ᱟᱫᱚ ᱠᱟᱧ ᱫᱟᱹᱭᱮ᱾ ᱮᱱᱛᱮ ᱱᱮᱱᱟ ᱫᱚ cesarean ᱮᱱᱟᱹᱧ, cesarean ᱟᱞᱮ ᱵᱟᱹᱵᱩ ᱢᱟᱨᱟᱝ ᱟᱞᱮ ᱵᱟᱹᱵᱩ ᱯᱮᱨᱤᱧ cesarean ᱮᱱ ᱯᱚᱨᱮ ᱚᱞᱮᱭᱟᱱᱟ᱾ ᱯᱚᱨᱮ ᱚᱞᱮᱭᱟᱱᱟ ᱢᱮᱱᱛᱮ ᱟᱠᱟ ᱪᱤ ᱤᱱᱟ ᱫᱚ ᱪᱤᱱᱟ ᱦᱚᱵᱟ ᱠᱟᱱᱟ ᱪᱤ, ᱟᱹᱧ ᱰᱤᱸᱰᱤ ᱥᱚᱢᱚᱭ ᱨᱮ ᱫᱩᱨᱮᱝ ᱠᱩᱧ ᱫᱩᱨᱮᱝ ᱵᱟ ᱛᱟᱭᱠᱤᱱ ᱨᱮ ᱛᱚ ᱚᱸᱰᱚ ᱤᱧ ᱛᱮᱝ, ᱫᱩᱨᱮᱝ ᱠᱩᱧ ᱫᱩᱨᱮᱝ ᱵᱟ ᱛᱟᱭᱠᱤᱱᱟ᱾ ᱵᱚᱦᱩᱛ ᱨᱮᱸᱜᱮᱡ ᱛᱮᱞᱮ ᱛᱟᱭᱠᱤᱱᱟ, ᱵᱚᱦᱩᱛ ᱨᱮᱸᱜᱮᱡ ᱛᱮ ᱥᱮᱛᱟᱜ ᱨᱮᱢ ᱥᱮᱱᱚᱜ ᱚᱞ ᱟᱠᱟᱱᱟᱢ ᱥᱮᱛᱟᱜ ᱨᱮ, ᱥᱮᱛᱟᱜ ᱩᱲᱤᱢ ᱡᱚᱢ ᱟᱠᱟᱫ ᱛᱤᱠᱤᱱ ᱚᱠᱟᱢ ᱡᱚᱢᱮᱭᱟ, ᱛᱤᱠᱤᱱ ᱚᱠᱟ ᱚᱱᱠᱟ ᱢᱟᱱᱮ ᱴᱤᱯᱤᱱ ᱢᱟᱱᱮ ᱵᱚᱨᱟ ᱠᱚ ᱪᱤᱠᱮᱱ ᱞᱟᱫ ᱠᱚᱠᱚ ᱮᱢᱟ ᱢᱮᱭᱟ, ᱮᱱᱟ ᱠᱚᱢ ᱪᱩᱠᱩᱢ ᱡᱚᱢ ᱚᱛᱟ ᱨᱮᱫᱚ᱾ ᱮᱱᱟ ᱛᱚ ᱚᱱᱠᱟ ᱠᱚ ᱮᱢᱟ ᱢᱮᱭᱟ, ᱢᱟᱱᱮ ᱠᱟᱠᱚ ᱮᱢᱟ ᱢᱮᱭᱟ, procession ᱪᱟᱵᱟᱭᱮᱱ ᱯᱚᱨᱮ ᱜᱩᱴᱮ 2ᱴᱟ ᱨᱟᱛᱤ, ᱢᱟᱱᱮ ᱱᱤᱫᱮ 2ᱴᱮ ᱪᱤ 3ᱴᱮ ᱯᱚᱨᱮ ᱡᱟᱭ ᱢᱟᱹᱰᱤ ᱠᱚᱠᱚ ᱮᱢᱮᱭᱟ᱾ ᱟᱫᱚ ᱤᱱᱛᱮ ᱦᱚᱸᱛᱮ ᱟᱫᱣᱟ ᱪᱟᱣᱞᱮ ᱫᱤᱠᱩ ᱠᱚᱣᱟᱜ ᱟᱸᱫᱮ ᱨᱮᱫᱚ ᱟᱫᱣᱟ ᱪᱟᱣᱞᱮ ᱢᱟᱹᱰᱤ ᱛᱚ ᱡᱚᱢ ᱠᱟ ᱡᱚᱢ ᱥᱩᱨ ᱠᱚ᱾ ᱛᱚ ᱮᱱᱠᱟ ᱜᱮ ᱢᱮᱸᱰᱚ ᱥᱤᱸᱜᱤᱱ ᱨᱮᱜᱮ ᱥᱮᱱᱚᱜ ᱮᱱᱠᱟᱛᱮ, ᱛᱚᱨᱟ 6-7 ᱵᱚᱨᱥᱚᱧ ᱫᱩᱨᱮᱝ ᱠᱤᱱᱟ᱾ ᱮᱱ 6-7 ᱵᱚᱨᱥᱚ ᱨᱮᱭᱟᱜ acid ᱠᱚᱧ ᱨᱮᱠᱮ ᱩᱸᱰᱤᱞ ᱰᱟᱱᱟ, ᱢᱟᱱᱮ cesarean ᱮᱱ ᱯᱚᱨᱮ ᱚᱞ ᱠᱟᱱᱟ ᱮᱱᱟ ᱠᱷᱚᱱ ᱫᱚ ᱮᱱᱠᱟᱱ ᱠᱟᱡᱮ᱾ ᱛᱚ 3 ᱫᱤᱱ medical ᱤᱧ ᱥᱮᱱᱚᱜ ᱮᱱᱟ, 3 ᱫᱤᱱ injection ᱤᱫᱤ ᱠᱤᱱᱟᱹᱧ, pain killer ᱮᱱᱟ ᱛᱮ gas ᱨᱮᱭᱟᱜ injection ᱤᱫᱤ ᱠᱮᱫᱟ ᱠᱚ ᱮᱱᱟ ᱛᱮ, ᱦᱟᱹᱥᱩ ᱜᱚᱡᱚᱜ ᱛᱮ injection ᱤᱫᱤ ᱠᱮᱫᱟ, ᱚᱱᱟ injection ᱛᱟᱧᱮ 5, ᱢᱟᱱᱮ 2 ᱜᱷᱚᱱᱴᱟ ᱪᱤ 3 ᱜᱷᱚᱱᱴᱟ ᱯᱚᱨᱮ ᱫᱚ ᱚᱸᱰᱚ ᱜᱮ ᱞᱟᱡ ᱦᱟᱹᱥᱩᱧ᱾ ᱚᱸᱰᱚ ᱜᱮᱞᱮ ᱥᱮᱱᱚᱜᱼᱟ, ᱚᱸᱰᱚ ᱜᱮ ᱮᱱᱠᱟ injection ᱛᱟᱧᱮ ᱚᱸᱰᱚ ᱜᱮ ᱞᱟᱡ ᱦᱟᱹᱥᱩᱧ᱾ ᱮᱱᱠᱟ ᱪᱮᱱᱟᱜ ᱮᱢ ᱪᱤᱠᱟᱹᱭᱟ, ᱵᱚᱦᱩᱛ ᱠᱚᱥᱴᱚ ᱨᱮᱭᱟᱜ ᱠᱟᱡᱮ᱾ ᱛᱚ 3 ᱫᱤᱱ ᱵᱟᱫ ᱨᱮ ᱟᱧᱠᱤ ᱛᱤᱱᱟᱹ, ᱟᱧ ᱠᱟᱧᱟ ᱚᱸᱰᱚ ᱜᱮ ᱢᱮᱛᱟᱹᱧ ᱛᱤᱱᱟᱹ ᱫᱚᱞᱮ injection ᱟᱹᱨᱤ ᱢᱮᱭᱟ ᱢᱮᱛᱟᱹᱧ ᱛᱤᱱᱟᱹ᱾ ᱛᱚ ᱟᱧᱠᱤ ᱛᱤᱱᱟᱹ ᱤᱧ ᱫᱚ ᱠᱟᱧᱟ ᱚᱸᱰᱚ ᱠᱟᱧ injection ᱟᱹᱨᱤ ᱱᱮ᱾ ᱡᱮ ᱮᱴᱟᱜ ᱛᱟᱭ ᱛᱮ ᱨᱮᱱ ᱟᱹᱜᱩᱧ ᱢᱮ, ᱚᱱᱟ ᱮᱴᱟᱜ ᱛᱟᱭ ᱛᱮ ᱨᱮᱱ ᱟᱹᱜᱩᱧ ᱢᱮ᱾ Eta tare re torang jom kete bugina inka hiti tini senao. Te sena ente eta tare re ede agu leda. Ente acid ria syrup e agu leda. Ente senam do inta ren jom kede te ne hola te jukka jukka bani na heda tana. Ende lai hasu, 3 din hasu kiding chi. 3 din hasu kiding do ne huding babu hoba kante 2 mas hoba lage. Ondo 2 din chi 3 din re do 2 mas hoba. 11 tarikh re 2 mas hoba. Enkan kaji. To mena je bhitere gao ko torang ka roga kana mente torang hasun tene bhitere no lai bhitere. To kañ paiti tene sinao. Dubba tene te sinang chiki ne video ko ka bai dayo tana. To enkan kaji. Dube kan te dubba keda. Onkin giti kene dokin. Video ko ka bai dayo tana mente nina juku lekan mini video, mini vlog. To ape man ko tate liñ agu beta keda. To video bu rasa do nihati share ya bu, like, comment lage do kabu ringiya. Do subscribe lage do kabu ringiya. To tain tene liñ johar ge.